ᐅᓐᓄᒃ ᑕᑯᔭᒃᓴᑦ. ᐅᓐᓄᒃ ᑕᐃᒪ ᑐᙵᓱᓚᐅᕐᓂᐊᖅᐳᓯ ᑕᑯᔭᒃᓴᓕᕆᓂᐊᖅᑎᓪᓗᑕ. ᑕᐃᒪ ᒪᕐᕉᖕᓂᓪᓗ ᐊᕐᕕᓂᓕᖕᓂᓪᓗ ᐅᐊᔪᓕᐅᕆᓯᒪᓕᕋᑉᑕ ᒫᓐᓇᒧᑦ ᑎᑭᓪᓗᒍ. ᑕᐃᒪ ᑖᒻᓇ ᑭᖑᓪᓕᖅᐹᕆᓚᐅᕐᓂᐊᕋᑉᑎᒍ ᐊᐅᔭᐅᔪᒥᓗ ᐅᐱᙵᒃᓵᒥᓗ ᑖᒃᑯᐊ ᐅᑎᖅᑕᖅᑑᑎᓪᓗᒋᑦ ᐅᐊᔪᓕᐅᕐᓂᑯᕗᑦ ᑕᐅᑑᔭᕋᑦᑕᓚᐅᕐᓂᐊᕋᑉᓯᐅᒃ. ᑕᐃᒪ ᓇᓕᖏᓐᓂᑦ ᑕᑯᙱᑕᖃᖅᓯᒪᓐᓂᕈᕕᑦ ᐃᒻᒪᖄ ᐊᐅᔭᕐᓘᓐᓃᑦ ᐅᐱᙵᒃᓵᕐᓘᓐᓃᑦ ᑕᑯᑐᐃᓐᓇᕆᐊᖃᓕᖅᓯᒪᔪᒫᓕᕋᖕᓂᒃ. ᑕᐃᒪᓕ ᑖᒻᓇ ᖃᒪᓂᑦᑐᐊᖅ ᓄᓇᓕᒃᑎᑐᑦ ᓇᓂᒥᐊᖅ ᕼᐋᒻᓚᑦᑎᐊᖃᖅᐸᖕᒥᖕᒪᑕ. ᑕᐃᒪ ᕿᒧᒃᓯᕐᓂᖅ ᑕᒪᓐᓇ ᐊᖏᓂᖅᐹᖑᖃᑕᐅᖕᒪᑦ ᑕᒡᕙᓂ ᕼᐋᒻᓚᑦᑎᐊᖑᔭᕌᖓᑦ ᐊᖑᑎᑦ ᕿᒧᒃᓯᖅᑐᒻᒪᕆᐊᓘᓕᕋᑦᑕᕐᒪᑕ ᑕᑯᕋᓐᓂᖅᑐᒻᒪᕆᐊᓘᓕᖅᖢᑎᒡᓗ. ᑕᐃᒪᓕ ᑖᓐᓇ 1986-ᖑᑎᓪᓗᒍ ᓵᓚᒃᓴᓚᐅᖅᑐᖅ ᓵᒻᓴᓐ ᐊᕐᓇᐅᔪᖅ, ᑖᑉᓱᒪ ᐹᓂ ᐸᑦᑐᖑᔭᐅᑉ ᑐᑕᖅᑎᑦᑎᓚᐅᕐᓂᐊᖅᑐᖅ. ᑕᐃᒪᓕ ᐱᖃᑎᒋᔪᓚᐅᕐᓂᖅ ᐊᐃᕙᑉᓯᖓ, ᑐᑭᓯᓂᓗᒃᑲᓐᓂᕐᓂᖅ ᐊᒻᒪ ᐃᓛ ᕿᒧᒃᓯᕐᓂᕐᒥᒃ, ᑕᒡᕘᓇ ᓵᒻᓴᓐ ᐊᕐᓇᐅᔪᖅ ᕿᒧᒃᓯᖅᑐᑐᖃᓚᐅᓕᖅᑐᖅ. ᑖᒻᓇ ᓵᒻᓴᓐ ᐊᕐᓇᐅᔪᖅ ᖃᒪᓂᑦᑐᐊᕐᒥᐅᑕᖅ, ᐅᖃᓚᐅᖃᑎᒋᓚᐅᕋᑉᑯ ᕿᒧᒃᓯᕐᓂᕐᒥᒃ ᐊᒻᒪᓗ ᖃᓄᖅ ᐊᔪᕐᓇᖅᑎᒋᖕᒪᖔᑦ ᐱᒋᐊᓕᓵᖅᑐᓂ. ᐊᔪᕐᓇᑦᓯᐊᒥᐊᕐᒪᑦ ᕿᒧᒃᓯᔪᓴᓕᖅᑐᓂ, ᕿᒻᒥᖅᑖᖅᑐᓂ ᐊᑐᓚᐅᖅᓯᒪᙱᒻᒫᖅᖢᑎᒃ, ᕿᒻᒥᑦ ᐊᔪᕐᓇᒥᐊᑦᓯᐊᔪᓱᖕᒪᑕ ᐊᑐᔪᓴᓂᓗᓕᕌᓐᓂ. ᑭᓯᐊᓂ ᐊᑐᑐᖃᖅᑕᓕᖅᖢᒋᑦ ᐊᔪᕐᓇᐅᓐᓂᖅᐸᓪᓕᐊᕋᐅᔭᔪᖕᒪᑕ ᐃᓕᑦᓯᕙᓪᓕᐊᓕᕋᕐᒥᒃᖢᕙᑭᐊᖅ. ᖃᓄᖅᑭᐊᖅ ᕿᒧᒃᓯᖅᑐᓪᓗᐊᒥᐊᓕᕋᒪ ᑕᐃᒪᙵᑦ ᕿᒧᒃᓯᖃᑕᐅᓪᓗᒃᐸᓚᐅᕋᓗᐊᖅᖢᖓ, ᕿᒻᒥᖃᕈᖕᓂᓚᐅᖅᓯᒪᑉᓗᖓ, ᕿᒻᒥᖅᑖᖅᐸᓪᓕᐊᕐᓂᓘᔭᓕᕋᒪ, ᕿᒻᒥᖃᓚᐅᕋᓗᐊᖅᐳᖓ ᑭᓯᐊᓂ ᐊᔪᕐᓇᖅᑐᒥᐊᑦᑐᓱᖕᒪᑕ. ᐅᑭᐅᓗᒃᑖᒧᑦ ᐊᑐᒐᐅᔭᕌᒥ ᕿᒻᒥᑦ ᐱᒡᒍᒃᑎᑦᑐᐊᖅᖢᑎᒃ ᐊᒻᒪᓗ ᓇᒃᑭᐅᒥᑦᑕᓕᖅᖢᑎᒃ. ᐅᐃᒪᐃᔭᖃᑦᑕᒥᐊᖅᖢᑎᒃ ᑭᓯᐊᓂ ᕿᒧᒃᓯᔪᒍᑦ. ᐅᐃᒪᐃᔭᙱᑦᑐᐊᕐᓂ ᓇᒧᒥᐊᖅ ᐱᓱᓕᕆᒥᐊᕆᐊᔪᒍᑦ. ᑐᕌᕈᐊᙱᑕᑦᑐᐊᖅ. ᓄᖕᓂᒃ ᐱᐊᓚᓂᖅᓴᑦᑐᖕᒪᑕ ᕿᒻᒥᑦ, ᐱᓱᐊᓚᓂᖅᓴᑦᑐᖕᒪᑕ. ᐱᐊᓚᐃᓐᓈᖅᑑᔭᕋᓗᐊᖅᖢᑎᒃ ᐃᓄᖕᒥᓇᒃᓛᑦ ᐱᓱᖅᑐᖅ ᐱᐊᓚᓂᖅᓴᑦᑐᖕᒪᑕ. ᐱᐊᓚᓴᖅᑕᕋᒥ, ᐱᐊᓚᓂᖅᓴᓪᓗᐊᕕᒃᑐᕙᓕ ᐃᓄᖕᒥ. ᐱᓱᐊᓚᐃᑦᑑᔭᓐᓈᓕᖅᖢᑎᒃᓕ. ᐱᓱᐊᓚᐃᑦᑑᔭᓛᕋᑕ, ᓇᑭᑦᑑᔭᓐᓈᓕᕋᑕ, ᐱᓱᖕᓂᓗᒋᐊᓗᐊᖅᑐᓂ ᐊᖅᐸᓐᓇᒥᐊᑦᑐᖕᒪᑕ. ᑎᐊᓐ ᐱᓱᐊᓪᓚᕆᒃᓴᖅᑕᕋᒥ, ᐱᐊᓚᔪᒥᐊᑦᑐᖅ. ᓱᐊᒐᖅᓱᕐᓂᓗᓐᓈᓕᖅᑐᓂᓕ ᕿᒧᒃᓯᖅᖢᓂ ᒪᒥᐊᑦᓴᖅᑕᖅᖢᓂ ᓯᕗᓕᖅᑎᒃᓚᑯᓗᒍ ᐊᔪᕐᓇᖅᓯᒥᐊᓲᖑᒻᒪᑦ. ᐃᓚᖏᑦᑕᐅᖅ ᕿᒻᒥᒃ ᓂᐱᖅᑯᖅᑐᔭᕆᐊᖃᙱᑦᓯᐊᕋᓗᐊᕐᒪᑕ. ᑕᐃᓐᓇ ᓂᐱᖅᑯᖅᑐᓂᓗᒃᑕᕆᐊᖅᑐᓂ ᐃᓚᖏᑦ ᐊᔪᓕᒥᐊᓲᕐᒪᑕ. ᐃᓚᕋᓱᓗᐊᓕᕌᒥ. ᐄᖑᖅᑰᖅ. ᑕᐃᓐᓇ ᓇᒧᓗᕿᒥᐊᖅ. ᐃᓛ ᖃᓄᓗᕿᒥᐊᖅ ᐱᒋᐊᒥᐊᔪᖕᒪᑕ ᐃᓚᖏᑦ ᕿᒻᒥᒃ ᐊᑦᔨᒌᙱᑦᑐᖅᑑᒻᒪᑕ ᐃᓚᖏᑦ ᐱᑦᓯᐊᔪᓴᐃᓐᓇᕐᓗᒋᑦ ᑭᓯᐊᓂ ᐊᐅᓪᓛᕈᐊᔪᖕᒪᑕ. ᐃᓚᖏᑦ ᓱᐊᒐᖅᓲᒥᒡᓘᓐᓃᑦ ᖃᐅᔨᒪᙱᑦᓯᐊᕐᓗᐊᕕᖕᒪᑕ ᐃᓚᖏᑦ ᕿᒻᒥᑦ ᐃᓚᖏᑦ ᑐᑭᓯᐊᓂᖏᑦ ᖃᐅᔨᒪᑦᓯᐊᒥᐊᖅᑐᒐᓗᐃᑦ. ᐅᐃᒪᐃᔭᖃᑦᑕᒥᐊᖅᖢᒋᓪᓕ ᑭᓯᐊᓂ ᕿᒧᖅᓯᔪᒐᓗᐃᑦ. ᐅᐃᒪᐃᔭᙱᑦᑐᐊᕋᓂ ᓇᒧᒥᐊᖅ ᐱᓱᓕᕿᒥᐊᕆᐊᔪᖕᒪᑕ. ᕿᒻᒥᓗᐊᕆᐅᑎᓪᓗᒋᑦ ᐊᖏᓕᖅᐸᓪᓕᐊᑎᓪᓗᒋᑦ ᐃᒻᒪᖄ ᐱᖃᑎᒋᑦᑕᕌᓂ ᐃᓕᑦᓯᓯᒪᑲᖕᓂᖅᓴᐅᓇᔭᐅᒐᓗᐃᑦ. ᑕᐃᓐᓇ ᒪᓕᒃᑎᐅᔭᒥᐊᕐᓗᒋᓪᓗ. ᐄ, ᒪᓕᒃᑎᐅᔭᒥᐊᖅᑕᕐᓗᒋᑦ. ᑖᒃᑯᐊᓕ ᐅᑯᐊ ᐱᖓᓱᑦ ᒪᓕᒃᑎᑦᑕᒥᐊᓚᐅᖅᓯᒪᒍᒃᑭᑦ ᕿᒻᒥᓗᐊᕆᐅᑎᓪᓗᒋᑦ. ᕿᒻᒥᓗᐊᕆᐅᓐᓇᐅᓪᓗᒋᓪᓗ ᐅᑯᐊ ᐊᑐᒥᐊᓕᓚᐅᕋᒃᑭᑦ ᕿᒻᒥᐊᒃᓴᒥᐊᓚᐅᕋᒪ. ᑖᒃᑯᐊ ᒪᓕᒃᑎᒥᐊᖅᐸᒃᖢᒋᑦ ᑕᓚᐅᖅᓯᒪᒐᒪᓕ. ᑖᕙᓂ ᐆᒃᑐᕋᓚᐅᖅᐸᒃᖢᒋᑦ, ᐊᓄᓚᐅᖅᐸᒃᖢᒋᑦ ᑖᕙᓃᓕᕌᖓᑦ. ᒥᙳᖅᑐᒃᔪᐊᖁᙱᓪᓗᒋᓪᓗ ᐊᓯᕙᒥᐊᓚᐅᖅᐸᒃᖢᒋᑦ. ᐱᓱᐊᕐᓗᐊᔪᐃᓐᓂᖅᓴᐅᒻᒪᑕ ᐄ ᐊᕿᐊᑦᑐᒃᑳᖓᒥ. ᐄ, ᕿᒧᖅᓯᐊᓂᒃᖢᓂ ᕿᒻᒥᓪᓗᒋᑦ. ᐊᕿᐊᑦᑐᓱᔭᒥᐊᓚᐅᖅᖢᑎᒃ ᐊᖃᒍᒧᑦ ᐅᑕᖅᑭᓪᓗᒋᑦ. ᐊᑐᐊᓂᒃᑳᓂ ᐊᒻᒪ ᕿᒻᒥᒃᑲᓐᓂᒥᐊᖅ ᐱᓱᐊᕐᓗ. ᒪᑦᓇᓪᓗᐊᕕᒃ ᑕᐅᑐᖕᓇᓚᐅᕋᑉᓯ. ᑕᐃᒪ ᑖᒃᑯᐊ ᐆᒃᑑᑎᒋᓗᒋᑦ ᐱᒋᐊᕈᑕᐅᓯᓐᓇᕆᐊᖃᕐᒪᑕ ᕿᒧᒃᓯᕐᓂᕐᒧᑦ. ᑕᐃᒪ ᐱᐊᓂᒡᕕᒃᓵᖅ ᓇᓪᓕᐊᓂᖕᒪᑦ ᒫᓐ ᕿᓚᖕᒧᑦ ᐅᑎᓚᐅᕐᓂᐊᕆᕗᒍᑦ. ᖁᔭᓐᓇᒦᖓᐃ ᐹᓂ, ᑕᐃᒪ ᑖᒻᓇ ᑕᑯᕋᓐᓂᖅᑐᒻᒪᕆᐊᓚᐅᖅᑲᐅᔪᖅ ᕿᒧᒃᓯᕐᓂᖅ ᓵᒻᓴᓐ ᐊᕐᓇᐅᔪᖅ. ᑕᒪᒃᑯᐊ ᖃᓄᐃᓐᓇᒥᑭᐊᖅ ᒪᒃᑯᐊ ᕿᒻᒥᑦ ᓱᑲᔪᒻᒪᕆᐊᓘᔮᓕᕐᒪᑕ ᒫᓐᓇᐅᓕᖅᑐᖅ. ᑕᐃᑉᓱᒪᓂ ᓱᑲᐃᑦᑐᕈᓘᔮᖅᐸᓚᐅᖅᓯᒪᒐᓗᐊᕐᒪᑕ. ᓱᒃᑲᒃᓴᐃᓂᕐᒥᓪᓘᕝᕙᑭᐊᖅ ᖃᐅᔨᒪᓂᖅᓴᐅᓕᕐᓂᕋᒥᒃ ᕿᒻᒥᑦ ᑕᒪᒃᑯᐊ ᓱᑲᔪᒻᒪᕆᐊᓘᔮᕋᑦᑕᓕᕐᒪᑕ. ᑕᐃᒪᓕ ᑖᒃᑯᐊ ᓄᓕᐊᕇᒃ ᕼᐃᐅ ᑐᓗᕆᐊᓕᒡᓗ ᐊᒻᒪ Ruth ᐃᙱᕐᓂᕐᒥᓄᑦ ᑕᒪᑐᒧᖓ ᐃᓕᑕᕆᔭᐅᓂᕋᑦᓯᐊᖅᓯᒪᓕᕐᒪᑎᒃ, ᓇᓂᓗᒃᑖᕐᓚᒍ ᐅᑯᐊ ᖃᐅᔨᒪᔭᐅᓚᖅᑰᓕᕐᒪᑎᒃ. ᑕᐃᒪ ᐅᑉᓗᓗᒃᑖᕐᓗ ᐃᙱᖅᑎᓪᓗᒋᑦ ᐃᓛᓐᓂ ᑐᓵᓪᓚᑐᐃᓐᓇᕐᓗᒋᑦ ᓱᕈᑎᒋᔪᓐᓇᐃᕋᑦᑕᕋᑉᑎᒍ ᐃᓚᐃᑎᒍᑦ. ᑕᐃᒪᓕ ᑕᒪᑐᒥᙵᑦ Victor ᕿᓪᓗᓛᖅ ᑐᓴᖅᑎᑦᓯᓂᐊᖅᑐᖅ. ᐅᕙᖓ Victor ᕿᓪᓗᓛᖅ. ᐱᖃᑎᖃᐅᔭᓚᐅᕐᓂᐊᕐᒥᒐᒪ ᑖᒃᑯᐊ ᕼᐃᐅ ᑐᓗᕆᐊᓕᒃ ᐊᒻᒪᓗ ᓄᓕᐊᖓ Ruth ᖃᒪᓂᑦᑐᐊᕐᒥᐅᑕᒃ. ᕼᐃᐅᓗ Ruth-ᓗ ᐃᓕᑕᕆᔭᐅᕙᓪᓕᐊᑦᓯᐊᒥᐊᕐᒪᑕ ᓄᓇᓕᖕᓂᑦ. ᑕᐃᒪ ᖃᖓᐅᓗᐊᙱᑦᑐᐊᕋᒡᓛᑦ ᐋᑐᕚᒥᙶᓚᐅᕐᒪᑕ ᐊᐱᕆᔭᐅᓚᐅᕋᒥᒃ ᓂᐱᓕᐅᖅᑑᓪᓗᐊᕐᒪᖔᑕ, ᐃᙱᖅᑑᓪᓗᐊᕐᒪᖔᑕ television-ᑯᑦ ᖃᑉᓗᓈᑦ ᓄᓈᓐᓂ. ᑕᐃᒪ ᑐᙵᓱᑦᓯᐊᓚᐅᕐᓂᐊᖅᐳᓯᒐᐃ ᑕᒪᑉᓯᖓ. ᑕᐃᒪ ᑖᒻᓇ ᓯᕗᓪᓕᖅᐹᖅ. ᑕᐃᒪ ᑖᒃᑯᐊ ᐱᓯᓕᐅᖅᑕᒃᑲᓯ ᓇᒻᒥᓂᖅᓯᓘᕝᕙ ᐅᕝᕙᓘᕝᕙ ᐊᔪᖃᖅᓯᑦᑕᑉᓚᕐᓂᑯᑦ ᓂᐱᓂᒃ. ᑲ ᐱᓯᓕᐅᖅᑕᒃᑲᕗᑦ ᐊᔪᖃᖅᓯᑦᑕᕐᓂᑯᑦ ᐊᒥᓲᓂᖅᓴᐅᖕᒪᑕ ᓇᒻᒥᓂᕆᐊᖅ. ᐊᔪᕐᓇᙱᓐᓂᖅᓴᓪᓘᕝᕙ ᐊᔪᖃᖅᓯᒑᓐᓂᒃ. ᐊᔪᕐᓇᑦᓯᐊᒥᐊᓚᐅᔪᖅ ᐃᓛᓐᓂ ᐃᓄᒃᑑᓕᐅᖅᖢᒋᑦ. ᐊᔪᕐᓇᑦᓯᐊᒥᐊᖅᖢᑎᒃ ᐃᓚᖏᓪᓗ ᐊᔪᕐᓇᙱᑦᓯᐊᒥᐊᔪᒃᖢᑎᒃ ᐊᑦᔨᒋᔪᐃᑦ. ᖃᓄᑭᐊᖅ ᐱᓯᓕᐅᖅᐸᓪᓕᐊᓱᖅᐱᓯ? ᐱᓯᓕᐅᖅᐸᓪᓕᐊᒑᖓᒪᓕ ᒪᓪᕈᖃᑦᑕᒥᐊᖅᖢᒋᑦ ᑭᓯᐊᓂ ᐱᓯᓕᐅᔪᒐᒪ. ᐊᑕᐅᓯᕐᒥᒃ ᓴᓇᒋᐊᕌᖓᒪ ᐊᑕᐅᓯᖅ ᑖᓐᓇ ᐱᐊᓂᙱᓪᓗᒍ ᕿᒪᒃᑳᖓᒃᑯ ᐊᓱᕌᖓᒃᑯ ᐅᑎᒃᑲᓐᓂᕐᓂᕐᓗ ᓴᐱᓕᖅᖢᒍ. ᑭᓯᐊᓂ ᒪᓪᕈᖃᑦᑕᖅᖢᒋᑦ ᐊᓪᓚᒌᒃ ᐊᑕᐅᑦᓯᒃᑯᑦ ᐱᓯᓕᐅᔪᔪᖓ. ᑕᐃᒪ ᓱᓇᒥᒃᑭᐊᖅ ᐃᙱᖅᑑᓪᓗᐊᖅᐱᓯ? ᑕᐃᒪ ᓯᕗᓪᓕᖅᐹᖏᓚᐅᕐᓂᐊᕐᓄᒃ ᑖᓐᓇ ᐃᒃᑮᕐᓇᓚᐅᖅᓯᒪᕗᖅ ᖃᑉᓗᓈᑕ ᖃᐅᔨᒪᖅᑯᐊᖓ. ᖃᖓᑭᐊᖅ ᐃᒻᖏᖅᑕᕆᐊᓕᓚᐅᖅᓯᒪᕕᓯ? ᐃᒻᖏᕆᐊᖅᑎᓕᓚᐅᕐᓇᓕᕆᐊᖅᑐᒍᑦ ᑕᒫᓂ 1960, 61, ᑕᒫᓂ ᖃᓂᖓᓂ. ᖃᓄᖅ ᐊᔪᕐᓇᖅᑎᒋᕙ ᐱᓯᓕᐅᓕᖅᑐᓂ? ᐃᓛᓐᓂ ᐊᔪᕐᓇᑦᓯᐊᒥᐊᔪᑉᓗᓂ, ᐃᓛᓐᓂᓗ ᐊᔪᕐᓇᙱᐊᓪᓚᓚᐅᖅᐸᒃᖢᓂ. ᖃᓄᖅᑭᐊᖅ ᐊᑯᓂᐅᑎᒋᔪᒥᒃ ᐱᓯᓕᐅᖅᑕᖅᐱᓯ? ᐃᓛᓐᓂ ᐅᓐᓄᐃᓐᓇᖅ, ᐅᑉᓗᐃᓐᓇᖅ ᐱᓯᓕᐅᔪᖓ, ᐃᓛᓐᓂ ᓴᓇᑦᑕᐃᓕᖕᒪᓪᓗᒃᓘᓐᓃᑦ, ᐃᓛᓐᓂ ᐱᓯᓕᐅᓚᐅᖅᐸᒃᖢᖓ. ᖃᓄᕐᓕ ᐊᑯᓂᐅᑎᒋᔪᒥᒃ ᐊᔪᙱᓕᓴᓱᖅᐱᓯ? ᖃᐅᑕᒫᓪᓗᕆᐅᙱᑦᑐᖅ ᐃᓛᓐᓂ, ᐅᑉᓗ ᐃᓚᐃᓐᓂ, ᑕᒪᑦᑯᓂᖓ ᑎᒍᓯᓱᐃᑦᑐᒥᐊᖑᓚᐅᖅᐸᒃᖢᖓ, ᐊᕆᐅᑦᓯᐊᒥᐊᓚᐅᖅᐸᒃᖢᒋᑦ, ᐊᒻᒪᓗ ᓴᑉᑯᑦᓰᑦᓯᐊᒥᐊᓚᐅᖅᐸᒃᖢᒋᑦ. ᖃᑉᓯᓂᒡᓕ ᓇᒻᒥᓂᑉᓯᓂᒃ ᐱᓯᖃᓕᖅᐱᓯ? ᒫᓐᓇᒧᑦ ᑎᑭᓪᓗᒍ ᐃᒻᒪᖄ ᑕᒫᓂ 14, 15, 16. ᑕᐃᒪ ᐱᓯᒃᑲᓐᓂᕐᒥᒃ ᐃᒻᖏᖅᑑᓪᓗᐊᖅᐱᓯ? ᐄ, ᑖᑦᓱᒥᖓ ᐃᒻᖏᕐᓂᐊᓕᕐᒥᓗᒍ. ᓄᐃᒪᐅᓇ. ᐊᔾᔨᙳᐊᖅ ᓂᕕᖓᔪᖅ. Yeah. ᖃᐅᔨᓚᐅᕋᒃᑯ. ᐊᓈᓇ ᒪᓐᓂᖓ, ᖃᓄᖅᑕᒻ ᓄᓇᒡᓕᔪᕕᒍ. ᐅᑉᓗᓄ ᓄᖑᓕᖅᐸᒃᐳᑦ, ᐳᐃᒍᖅᐸᙱᑎᓪᓗᖓ. ᐊᓈᓇ ᖃᕆᐊᖃᕐᓂᓐᓂ ᖃᐅᔨᓚᐅᕋᒪ. ᑕᐃᒪ ᐃᓄᓗᕿᑦ ᓂᐱᓕᐅᓚᐅᒃᑲᑉᓯᖕᓂᒃ ᓂᐅᕕᕈᐊᖅᑕᖕᓂᓚᖅ? ᓂᐅᕕᕈᐊᖅᐸᒃᑕ ᐊᒥᓱᒥᐊᖅᑑᕙᒃᑑᒐᓗᐃᑦ ᓄᓇᓕᖕᓂᓪᓗ ᐊᓪᓚᓂᒃ ᑕᒫᓂᓗ ᖃᒪᓂᑦᑐᐊᒥᐊᒡᓛᑦ. ᑭᓯᐊᓂ ᓂᐱᓕᐅᕋᔪᓗᐊᕐᓂᕐᓗ ᐊᔪᕐᓇᖅᖢᓂ ᐊᒻᒪᓗ ᓂᐱᓕᐅᕈᑎᓪᓗᕿᑦ ᐋᑦᕿᐅᒪᑦᓯᐊᙱᓗᕿᒃᑳᖓᑕ ᐊᔪᕐᓇᓗᑦᐸᒃᖢᓂ. ᓄᓇᓕᖕᓂᒃᑕᐅᖅ ᐱᓱᐊᖅᑐᖃᖅᐸᖕᓂᓚᖅ? ᓄᓇᓕᖕᓂᑦ ᐊᓪᓚᓂᑦ ᓯᕙᓂᒐᐅᕙᒃᖢᑕᓗ ᓂᐱᖁᑎᑖᕈᐊᖅᑕ ᐊᒥᓱᙳᖅᐸᒃᑑᒐᓗᐃᑦ ᓇᒡᓛᑦ ᐃᓛᓐᓂ ᐱᙱᑕᐃᓐᓇᒥᐊᖅᐸᒃᖢᑕ ᐊᔪᕐᓇᕐᓂᖓᓂᑦ ᖃᓄᖅ ᐃᓚᖏᓗ ᓂᐱᓕᐅᑦᓯᐊᙱᓕᖅᐸᒃᖢᑎᒃ ᐊᒻᒪ ᐃᓛᓐᓂᓗ ᐊᔪᕐᓇᙱᑦᓯᐊᒥᐊᓚᐅᖅᐸᒃᖢᓂᐅᒐᓗ. ᑕᐃᒪ ᑐᓴᖅᑕᕋᒪ ᐃᓚᖏᓐᓂᑦ ᐃᓄᖕᓂᑦ ᑐᓴᕐᓂᕆᔭᐅᑦᓯᐊᒥᐊᑉᓯ ᐊᒻᒪᓗ ᓄᓇᓕᖕᓂᒃ ᑐᓴᕐᓂᕆᔭᐅᒻᒫᖅᖢᑎᒃ, ᖃᓄᖅᑭᐊᖅ ᑕᒪᓐᓇ ᐃᑉᐱᒋᕕᐅᒃ? ᑕᒪᓐᓇ ᐅᕙᑉᑎᖕᓄᑦ ᖁᕕᐊᓇᖅᑑᒐᓗᐊᖅ ᑭᓯᐊᓂ ᐊᒃᓱᕈᕐᓇᖅᖢᓂᓗ ᑕᒪᓐᓇ ᐅᕙᑉᑎᖕᓄᑦ ᖁᕕᐊᓇᖅᖢᓂᓗ ᐃᑲᔪᖅᑐᖅᑖᓂᕗᓪᓗ ᑕᐅᑐᒻᒫᖅᖢᑎᒍ ᐊᒃᓱᕈᕐᓇᑦᓯᐊᒥᐊᖅᑑᒐᓗᐊᖅ. ᒪᑦᓇᓪᓗᐊᕕᒐᐃ ᖃᐃᔪᖕᓇᓚᐅᕋᑉᑎ ᑕᒪᑉᑎᒃ. ᐃᒫ. ᑕᐃᒪ ᒪᑦᓈᕈᒪᒻᒫᖅᐳᒍᑦᑕᐅᖅ ᐃᓕᑉᓯᖕᓂᒃ ᑕᐅᑐᒃᑐᓯ, ᐊᒻᒪᓗ ᑐᓴᕐᓂᕈᒍᓚᐅᕐᓂᕈᑉᓯ ᒪᑦᓈᒻᒫᖅᐳᒍᑦ. ᑕᐃᒪ ᑖᒃᑯᐊ ᐃᒻᖏᖅᑕᕐᓂᐊᕐᓂᖅᐸᓂᒃ ᓱᓕ ᐅᑭᐅᓂ ᖃᐃᔪᓂᒃ, ᐊᔪᖕᓂᓕᖁᓐᓇᕋᓗᐊᑯᓂ ᐊᒻᒪᓗ ᑐᓴᕐᓂᕈᓐᓇᕋᓗᐊᑯᓂᑦᑕᐅᖅ. ᐅᕙᖓ ᕕᒃᑐ ᕿᓪᓗᓛᖅ Martin-ᒧᑦ ᐅᑎᓚᐅᕐᓂᐊᕆᕗᒍᑦ. ᖁᔭᓐᓇᒦᒃ Victor, ᑕᐃᒪᓕ ᑖᒃᑯᐊ ᑕᑯᕋᓐᓂᖅᑐᒻᒪᕆᐅᖅᑲᐅᔫᒃ Hugh ᐊᒻᒪᓗ Ruth ᑐᓗᕆᐊᓕᒃᑯᒃ. ᑕᐃᒪ ᑕᑯᔭᒃᓴᓕᕆᔨᒃᑯᓐᓂᙶᕐᓗᖓ ᐃᙱᓐᓇᖁᒐᓗᐊᖅᐸᑉᑎᒋ ᑐᓴᕐᓂᖅᑐᒻᒪᕆᐊᓘᖃᑦᑕᕋᑉᓯ. ᑕᐃᒪᓕ ᑖᓐᓇ ᑭᖑᓪᓕᕐᒥ ᑕᐅᑐᖕᓂᐊᓕᖅᑕᓯ ᑖᒃᑯᐊ grade 8 ᐃᓕᓐᓂᐊᖅᑐᑦ ᑕᒡᕙᓂ ᐃᓕᑦᓯᐊᖅᑐᕐᕕᒃ ᔅᑰᓛᖅᑕᐅᔪᒥ ᖃᒪᓂᑦᑐᐊᕐᒥ. ᑕᐃᒪ ᑖᒃᑯᓄᖓ ᖃᒧᑕᐅᔭᓄᑦ ᔅᑮᑎᓪᓗᒋᑦ ᒪᓕᑲᑕᐅᔭᓚᐅᕐᓂᐊᕋᒃᑭᑦ. ᖁᕕᐊᓇᖅᑐᒻᒪᕆᐅᓂᐊᖅᑐᑦ ᑕᐃᒪ ᐱᖃᑎᒋᓚᐅᕐᓂᐊᖅᐸᑉᓯᖓ. ᐱᙵᒃᓴᓕᕌᖓᓪᓕ ᑕᐃᒪ ᓱᓇᓗᒃᑖᑦ ᐆᒻᒪᖅᐸᓪᓕᐊᔫᔭᖅᖢᑎᒃ ᐱᓕᖅᐸᖕᒪᑕ ᐃᓄᐃᑦ ᐱᓱᒃᑐᑦ ᑕᑯᑦᓯᕆᐊᓕᖅᖢᑎᒃ ᓇᒧᓗᒃᑖᑦ ᐅᑎᖅᑕᖅᑐᑦ. ᐊᒻᒪᓗ ᑕᒪᒃᑯᐊ ᔅᑭᑑᑦ Hondas-ᓗ ᑕᑯᑦᓯᕆᐊᓕᖅᖢᑎᒃᑕᐅᖅ ᓇᒧᓗᒃᑖᖅ ᐅᑎᖅᑕᖅᑐᑦ. ᐊᖑᑎᓪᓗ ᑕᒪᒃᑯᐊ ᐸᕐᓇᒃᑐᑦ ᒪᖃᐃᓐᓂᐊᖅᖢᑎᒃ. ᐊᕐᓇᐃᓪᓗ ᑕᒪᒃᑯᐊ ᐱᔪᒥᓐᓇᒃᓴᐃᔪᑦ ᐊᒥᕐᓂᑦ ᐊᐅᓪᓛᕐᕕᒋᓂᐊᖅᑕᒥᓐᓄᑦ. ᑕᒪᒃᑯᐊᓗ ᖁᐸᓄᐊᑦ ᓂᕐᔪᑎᓪᓗ ᓲᕐᓗ ᑕᒫᙵᕋᑕᒥᐊᖅ ᐆᒻᒪᕋᑕᖅᖢᑎᒃ. ᓲᕐᓗ ᑖᓐᓇ ᓯᕿᓂᖅ ᐊᐅᒃᓴᐃᕙᓪᓕᐊᓕᖅᖢᓂ ᑕᒪᒃᑯᓂᖓ ᕿᕿᓚᐅᖅᖢᓂ ᓲᕐᓗ ᑖᒃᑯᓇᓂ ᑕᖅᑭᑦ 9-ᖑᓚᐅᖅᑐᓂ. ᑕᐃᒪᓕ ᓯᓚᐅᑉ ᐊᐅᓚᓐᓂᖓᑕ ᐊᒃᑐᖅᑕᐅᖃᑕᐅᓚᐅᖅᑐᖅᑕᐅᖅ ᑖᓐᓇ ᐃᓕᑦᓯᐊᖅᑐᕐᕕᒃ ᑕᒡᕙᓂ ᖃᒪᓂᑦᑐᐊᕐᒥ. ᓲᕐᓗᓕ ᑖᓐᓇ ᑕᖅᑭᖅ May-ᖑᔪᖅ ᐱᐅᔪᒻᒪᕆᐅᖕᒪᑦ ᐃᓕᓐᓂᐊᖅᑎᑦᑎᔪᓄᓪᓗ ᐊᒻᒪᓗ ᐃᓕᓐᓂᐊᖅᑐᓂ ᑕᒡᕙᓂ ᖃᒪᓂᑦᑐᐊᕐᒥ. ᑕᐃᒪ ᓄᓇᓕᒃᑎᑐᓪᓕ ᓇᓂᓗᒃᑖᖅ ᖃᒪᓂᑦᑐᐊᑉ ᑖᒃᑯᐊ ᐃᓕᓐᓂᐊᖅᑐᕈᑎᖏᑦ ᐆᒻᒪᕆᖕᓂᖅᓴᐅᓕᖅᖢᑎᒃ, ᑕᒪᒃᑯᓄᖓ ᕿᑎᔾᔪᕆᖕᓂᖅᓴᐅᓕᖅᖢᑎᒃ ᕿᑎᒃᑕᐅᕙᒃᑐᓄᑦ. ᑕᐃᒪᓕ ᑖᓐᓇ ᐃᓚᒋᕙᖓᑦ ᖃᒧᑕᐅᔭᓄᑦ ᔅᑮᕐᓂᖅ. ᑕᐃᒪᓕ ᑖᒻᓇ ᖃᒧᑕᐅᔮᖕᓄᑦ ᔅᑮᕐᓂᖅ ᓴᙱᔪᒻᒪᕆᐅᓗᓂ ᐊᒻᒪᓗ ᑕᖃᑐᐃᑦᑐᒻᒪᕆᐅᓗᓂ ᐊᑐᕆᐊᖃᖅᑐᖅ. ᑭᓯᐊᓂᓕ ᑖᒃᑯᓄᖓ grade 8 ᑕᒡᕙᓂ ᖃᒪᓂᑦᑐᐊᕐᒥ ᐃᓕᓐᓂᐊᖅᑐᓄᑦ ᑕᒪᓐᓇ ᐊᑐᖅᑕᐅᓗᐊᕆᐊᖃᙱᑦᑐᖅ. ᓲᕐᓗ ᑐᑭᖃᕐᓂᑐᐃᓐᓇᖓ ᐅᐱᙵᒃᓴᕙᓪᓕᐊᓕᕐᒥᖕᒪᑦ, ᓯᓚᑦᓴᐅᑦᑕᕐᓂᖓ ᐊᓃᕈᒪᓐᓇᕐᓂᐊᓕᕐᒥᖕᒪᑦ. ᑕᐃᒪ ᐊᓃᕐᓗᓂᓗ ᐊᒻᒪᓗ ᖁᕕᐊᓐᓂᓗᓂ ᑕᐃᒪᓐᓇ ᐱᔪᒪᓐᓇᕐᓂᐊᓕᕐᒥᖕᒪᑦ. ᑕᐃᒪ ᐱᖃᑎᒋᓚᐅᕐᓂᐊᖅᐸᑉᓯᖓ ᓯᓚᒥ ᖁᕕᐊᓱᓗᕿᓂᐊᖅᑎᓪᓗᑕ. ᐱᖃᑎᒋᓯᔪᑦ. ᑕᐃᒪ ᐱᐊᓂᒡᕕᒃᓴᕗᑦ ᓇᓪᓕᐊᓂᖕᒥᖕᒪᑦ ᕿᑯᐊᕐᓂᕈᓱᓚᐅᕐᓂᕈᑉᓯ ᖁᔭᓐᓇᒦᒻᒪᕆᒃᐸᑉᑎᒋᑦ ᐅᕝᕙᓘᓐᓃᑦ ᑕᒪᓐᓇ ᖃᒧᑕᐅᔮᖕᓄᑦ skiing-ᓂᒃ ᖃᓄᖅ ᑐᑭᕋᒻᒪᕆᖕᒪᖔᑦ ᐃᓕᑦᓯᐊᕆᐅᓚᐅᕐᓂᕈᕕᑦ. ᑕᐃᒪᓕ ᑕᕝᕙᐅᕗᓯ ᐊᐃ, ᐅᕙᖓ Martin ᕿᓚᒃ ᖃᒪᓂᑦᑐᐊᕐᒥ.